ꓮꓽ ꓙꓵ ꓢꓴ ꓧꓪ ꓧꓪ ꓪꓴ-ꓢ ꓣꓱꓽ ꓛꓰ ꓔꓯ ꓫꓸ ꓟꓳ꓿ ꓮꓽ ꓙꓵ ꓢꓴ ꓥ ꓟꓲ ꓜꓲ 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 ꓓꓽ ꓔꓲ ꓗꓹ ꓢꓲ ꓠꓬꓲ ꓟꓽ ꓥ꓿ ꓮ ꓡꓲ ꓥ ꓟꓲ ꓟꓬꓽ ꓘꓶꓸ ꓗꓹ ꓛꓲ ꓪ꓿ ꓕꓲ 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 ꓒ ꓕꓴ ꓗꓪ ꓛꓲ ꓪ ꓣꓱꓽ ꓔꓲ ꓑ ꓠꓯ ꓬꓲ ꓒ ꓪ ꓠꓯ ꓖꓴ ꓪ ꓒ ꓕꓴ ꓙꓳ ꓢꓲ ꓥ ꓕꓲ ꓟ ꓮꓽ ꓘꓶꓸ ꓣꓳ ꓚꓵ ꓫꓵ ꓬꓲ ꓙꓵꓻ ꓕꓲ ꓙꓵꓻ ꓥ ꓟꓽ ꓥ꓿ ꓮꓽ ꓢꓳ ꓟ ꓟꓲ ꓥ ꓟꓬꓽ ꓘꓶꓸ ꓗꓹ ꓛꓲ ꓛꓲ ꓣꓳ ꓢꓯꓼ ꓪꓽ ꓣꓳ ꓖꓳ ꓟ ꓡꓰ ꓐꓰ ꓮ ꓟꓶ ꓒ ꓕꓴ ꓕꓲ ꓝꓲ ꓗꓪ ꓥ ꓟꓲ ꓣꓳ ꓢꓯꓼ ꓪꓽ ꓣꓳ ꓓꓴ ꓙꓳ ꓡꓳ꓿ ꓖꓳ ꓡꓱ ꓠꓬꓲ ꓕꓲ ꓗꓪ ꓮꓽ ꓓꓴ ꓮꓽ ꓚ ꓫꓵ ꓠꓽ ꓟꓸ ꓟꓲ ꓚ ꓓꓴ ꓠꓽ ꓟꓽ ꓥ ꓪ꓿ ꓖꓳ ꓡꓱ ꓠꓬꓲ ꓕꓲ ꓗꓪ ꓠꓬꓲꓸ ꓠꓬꓲ ꓮꓽ ꓘꓶꓸ ꓗꓹ ꓛꓲ ꓓꓴ ꓕꓲ ꓫꓵꓽ ꓠꓲꓹ ꓗꓪ ꓫꓵ ꓓꓴ ꓠꓲꓹ ꓟ ꓠꓯꓸꓼ ꓗꓪ ꓢꓯꓸ ꓢꓸ ꓓꓴ ꓕꓲ ꓫꓵꓽ ꓙꓳ ꓟ ꓠꓬ ꓠꓬꓲ ꓪ ꓐꓳ ꓔ ꓟ ꓠꓴ ꓡꓰ ꓐꓳ ꓔ ꓖꓶ ꓮꓽ ꓞꓳ ꓐꓯ ꓪ ꓡꓰ ꓟꓸ ꓒ ꓠꓲ ꓮ ꓡꓲ ꓕꓲ ꓫꓵꓽ ꓔꓯ ꓐꓯ ꓚꓬꓹ ꓪ꓿ ꓥ ꓡꓯ ꓮꓽ ꓢꓳ ꓪ ꓕꓲ ꓧꓶꓸ ꓠ ꓠꓬꓲ ꓢꓲ ꓮ ꓡꓲ ꓫꓵꓽ ꓗꓷ ꓪ ꓟꓲ ꓐꓯ ꓪ ꓕꓲ ꓫꓵꓽ ꓕꓲ ꓑꓹ ꓕꓲ ꓫꓵꓽ ꓗꓷ ꓡꓰ ꓛꓬ ꓪ ꓥ ꓡꓰ ꓪ ꓟꓸ ꓟꓲ ꓝꓲ ꓟ ꓡꓰ ꓑ ꓠꓽ ꓔꓯ ꓟꓽ ꓢꓲ ꓮ ꓡꓲ ꓗꓷ ꓠꓽ ꓢꓲ ꓕꓲ ꓧꓶꓸ ꓬꓲ ꓫꓪ ꓪꓰ ꓫꓵꓽ ꓪꓴꓸ ꓡꓰ ꓖꓶ ꓔꓯ ꓗꓪ ꓠꓽ ꓟꓯꓹ ꓫꓵꓽ ꓝꓲ ꓓꓳꓹ ꓪꓰ ꓕꓲ ꓫꓵꓽ ꓗꓷ ꓐꓷ ꓑꓶꓸ ꓓꓴ ꓠꓲ ꓮ ꓡꓲ ꓕꓲ ꓫꓵꓽ ꓟ ꓖꓶ ꓟꓽ ꓥ꓿ ꓮ ꓡꓲ ꓕꓲ ꓫꓵꓽ ꓟ ꓖꓶ ꓜꓳꓽ ꓡ ꓮ ꓡꓲ ꓕꓲ ꓫꓵꓽ ꓜꓳꓽ ꓡ ꓟ ꓑꓶꓸ ꓓꓴ ꓥꓪ ꓕꓲ ꓛꓱꓽ ꓙꓳ ꓠꓽ ꓢꓳ ꓟꓸ ꓟꓲ ꓗꓪ ꓟꓲ ꓚ ꓕꓯ ꓥ ꓟꓲ ꓬꓲ ꓪꓽ ꓚꓱꓹ ꓔꓯ ꓟꓲ ꓐꓯ ꓗꓷ꓿ ꓖꓳ ꓡꓱ ꓠꓬ ꓟꓶ ꓥꓪ ꓕꓲ ꓛꓱꓽ ꓕꓲ ꓘꓶꓽ ꓢꓯꓼ ꓖꓶ ꓠꓲꓹ ꓫꓵ ꓓꓴ ꓟ ꓠꓬ ꓬꓲ ꓪꓽ ꓔꓯ ꓗꓪ ꓣꓳ ꓟꓸ ꓒ ꓣꓳ ꓠꓲꓹ ꓠꓯꓸ ꓟꓸ ꓒ ꓒꓲ-ꓡꓲ-ꓟꓷ ꓐꓰ ꓟꓸ ꓟ ꓙꓬꓽ ꓛꓬ ꓠꓴꓽ ꓐꓰ ꓝꓮꓲ ꓣꓳ ꓟꓸ ꓒ ꓢ-ꓟꓴ-ꓣꓱ ꓐꓰ ꓟꓸ ꓟ ꓥꓪ ꓟꓳꓽ ꓠ ꓐꓴ ꓦꓲ ꓘꓴꓽ ꓗꓪ ꓔꓲ ꓘꓳꓼ 30 ꓘꓳꓼ ꓐꓲ ꓡꓰ ꓟ ꓮ-ꓠꓲ-ꓪꓷ-ꓢꓷ-ꓣꓲ ꓐꓯ ꓟ ꓟꓽ ꓥ꓿ ꓬꓲ ꓠꓬꓲ ꓕꓲ ꓠꓬꓲ ꓥ ꓐꓷ꓿ ꓮ ꓟꓯ꓿ ꓮ ꓕꓯ ꓕꓲ ꓗꓪ ꓡꓳꓸ ꓠꓬꓲ ꓕꓯ ꓠꓬ ꓮ ꓡꓲ ꓗꓪ ꓥ ꓟꓲ ꓕꓱ ꓡꓱ ꓣꓳ ꓟꓯ-ꓣꓷ ꓮ-ꓠꓲ-ꓪꓷ-ꓢꓷ-ꓣꓲ ꓐꓯ ꓟ ꓕꓱ ꓟ ꓠꓬ ꓩꓰ-ꓢꓲ-ꓐꓴ ꓗꓪ ꓟꓳꓻ ꓡ ꓞꓳ ꓤ ꓠꓬ ꓟꓽ ꓓ ꓓꓰꓽ ꓗꓹ ꓛꓲ ꓠꓲ ꓢꓯꓸ ꓢ ꓠꓲ ꓕꓱ ꓡꓱ ꓫꓵꓽ ꓖꓶ ꓟꓬ ꓔꓳꓹ ꓜꓳꓽ ꓢꓴ ꓔꓳꓹ ꓜꓳꓽ ꓔꓬ ꓢꓴ ꓐꓯ ꓖꓴ ꓟꓽ ꓓ꓿ ꓥꓪ ꓚꓲ ꓛꓬ ꓙꓳ ꓕꓲ ꓘꓶꓽ ꓤ ꓕꓲ ꓗꓪ ꓮ-ꓠꓲ-ꓪꓷ-ꓢꓷ-ꓣꓲ ꓐꓯ ꓟ ꓬꓲ ꓟꓸ ꓟꓲ ꓬꓲ ꓕꓲ ꓘꓶꓽ ꓤ ꓒꓶꓽ ꓟꓸ ꓖꓶ ꓠꓲꓹ ꓫꓵ꓿ ꓬꓲ ꓪꓴꓸ ꓕꓲ ꓘꓶꓽ ꓡꓯꓼ ꓒꓯꓹ ꓝꓸ ꓖꓴ ꓗꓸ ꓠꓯꓸ ꓕꓽ ꓢꓲ 5 ꓘꓳꓼ ꓡꓳꓻ ꓕꓽ ꓢꓲ ꓠꓲ ꓟꓽ ꓥ꓿ ꓮ ꓡꓲ ꓫꓵꓹ ꓘꓳꓼ ꓔꓳꓹ ꓜꓳꓽ ꓕꓽ ꓠꓯ ꓢꓲ ꓙꓴ-ꓐꓲ-ꓡꓲ ꓐꓱ ꓕꓲ ꓟꓬꓲ ꓟꓲ ꓪ ꓐꓷ 5 ꓘꓳꓼ ꓢꓲ ꓐꓱ ꓣꓳ ꓟ ꓢꓲ ꓣꓳ ꓢꓲ ꓛꓴ ꓔꓬ ꓟ ꓐꓱ ꓢꓲ ꓙꓴ-ꓐꓲ-ꓡꓲ ꓬꓲ ꓟꓲ ꓟꓳ ꓕꓲ ꓟꓬ ꓪ ꓕꓲ ꓘꓳꓼ ꓙꓲ ꓡꓯꓼ ꓒꓯꓹ ꓝꓸ 2 ꓘꓳꓼ 3 ꓘꓳꓼ 4 ꓘꓳꓼ ꓔꓯ ꓮ ꓕꓽ ꓢꓲ ꓕꓲ ꓗꓪ 5 ꓘꓳꓼ ꓞꓲ ꓔꓯ ꓢꓲ ꓬꓲ ꓟꓲ ꓕꓲ ꓟꓲ ꓣꓳ ꓟꓶ ꓟ ꓢꓲ ꓙꓴ-ꓐꓲ-ꓡꓲ ꓐꓱ ꓕꓲ ꓟ ꓮ-ꓠꓲ-ꓪꓷ-ꓢꓷ ꓕꓲ ꓟ ꓡꓰ ꓬꓲ ꓟꓲ ꓕꓲ ꓟꓲ ꓪ ꓐꓷ ꓙꓳ꓿ ꓝꓮꓲ ꓗꓪ 10 ꓘꓳꓼ ꓩ ꓪ ꓕꓽ ꓢꓲ ꓠꓲ ꓮꓸ ꓫꓵ ꓕꓲ ꓟ ꓠꓽ ꓧꓳ ꓙꓴ-ꓐꓲ-ꓡꓲ ꓕꓲ ꓟ ꓧꓳ꓿ ꓮ ꓕꓯ ꓢꓲ ꓟ ꓠꓽ ꓢꓲ ꓧꓳ ꓪ ꓠꓯ ꓐꓶ ꓩꓴ ꓡ ꓥꓳ ꓟꓶ ꓥ꓿ ꓢꓲ ꓟ ꓛꓴ ꓛꓴ ꓓ ꓐꓬ ꓖꓶ ꓐꓬ ꓡꓰ ꓓ ꓮ ꓡꓲ ꓖꓶ ꓧꓳ ꓙꓳ-ꓐꓲ-ꓡꓲ ꓗꓷ ꓡꓰ ꓧꓳ ꓟ ꓔꓯ ꓛꓴ ꓖꓶ ꓛꓴ ꓖꓶ ꓮ ꓐꓶ ꓬꓲ ꓫꓪ ꓡ ꓟ ꓬꓲ ꓙꓵꓻ ꓛꓲ ꓮ ꓓ ꓟ 10 ꓘꓳꓼ ꓔꓯ ꓧꓳ ꓙꓳ-ꓐꓲ-ꓡꓲ ꓕꓲ ꓟ ꓪ ꓧꓳ ꓳ ꓟ ꓗꓸ ꓠꓯꓸ ꓖꓴ ꓡꓰ ꓕꓽ ꓠꓬ 15 ꓘꓳꓼ ꓕꓽ ꓠꓬ ꓮ ꓡꓲ ꓫꓵꓽ ꓥ ꓙꓳ ꓒꓴꓽ ꓡꓳ ꓙꓳ-ꓐꓲ-ꓡꓲ ꓘꓵꓽ-ꓢꓲ-ꓔ ꓐꓯ ꓠꓴ ꓟ ꓥ꓿ ꓒꓴꓽ ꓡꓳ ꓐꓯ ꓟ ꓙꓳ-ꓐꓲ-ꓡꓲ ꓕꓲ ꓟ ꓪꓳ ꓔꓱ ꓮ ꓔꓯ ꓒꓴꓽ ꓡꓳ ꓐꓯ ꓟ ꓮ ꓐꓶꓹ ꓤ ꓧꓳ ꓪ ꓤ ꓒꓴꓽ ꓒꓴ ꓕꓲ ꓫꓵꓽ ꓗꓷ ꓡ ꓐꓰ ꓫꓵꓽ ꓠꓯ ꓒꓴꓽ ꓙꓳ-ꓐꓲ-ꓡꓲ ꓐꓯ ꓠꓴ ꓟ ꓗꓪ ꓮ ꓔꓯ ꓗꓪ ꓙꓳ 15 ꓘꓳꓼ ꓗꓪ ꓙꓳ 20 ꓘꓳꓼ ꓗꓷ ꓡꓰ ꓕꓽ ꓠꓬ ꓮꓸ ꓫꓵ ꓥ ꓧꓶꓽ ꓙꓳ-ꓐꓲ-ꓡꓲ ꓐꓰ ꓕꓲ ꓟ ꓙꓳ ꓢꓲ ꓐꓴ ꓛꓬꓻ-ꓠ ꓙꓳ-ꓐꓲ-ꓡꓲ ꓟ ꓥ ꓡꓰ ꓟ ꓢꓶ ꓔ ꓳ ꓟꓯꓼ ꓟꓬ ꓛꓬꓻ-ꓠ ꓙꓳ-ꓐꓲ-ꓡꓲ ꓙꓳ ꓧꓶꓽ ꓟ ꓪꓽ ꓟꓲ ꓕꓲ ꓟꓬ ꓚꓳ ꓕꓲ ꓟ ꓧꓶꓽ ꓙꓳ-ꓐꓲ-ꓡꓲ ꓪꓴꓸ ꓡꓰ ꓮ-ꓠꓲ-ꓪꓷ-ꓢꓷ ꓕꓲ ꓟ ꓙꓳ ꓚꓰꓼ ꓐꓷ꓿ ꓖꓳ ꓟ ꓗꓪ ꓐꓰ ꓗꓳ ꓐꓳ ꓖꓰ ꓕꓽ ꓠꓬ ꓡꓰ ꓥ 25 ꓘꓳꓼ ꓗꓪ ꓗꓳ ꓛꓬ ꓕꓽ ꓠꓬ ꓒꓴ ꓙꓳ-ꓐꓲ-ꓡꓲ ꓢꓲ-ꓪ ꓙꓳ-ꓐꓲ-ꓡꓲ ꓮ ꓡ ꓮ ꓡꓲ ꓢꓲ-ꓪ ꓮ-ꓠꓲ-ꓪꓷ-ꓢꓷ ꓕꓲ ꓟ ꓡꓰ ꓪꓴꓸ ꓗꓪ ꓛꓲ ꓝꓲ ꓠꓲ ꓢꓲ ꓮ ꓡꓲ ꓥ ꓒꓴ ꓟ ꓥ ꓒꓴ ꓙꓳ-ꓐꓲ-ꓡꓲ ꓕꓲ ꓟ ꓗꓪ ꓙꓳ ꓮ-ꓠꓲ-ꓪꓷ-ꓢꓷ ꓕꓲ ꓟ ꓗꓪ ꓡꓰ ꓗꓳ ꓛꓲ ꓐꓷ꓿ ꓪꓴꓸ ꓔ ꓕꓲ ꓝꓸ ꓝꓸ ꓓꓯ ꓡ ꓐꓷ ꓒꓴ ꓟ ꓡꓰ ꓓꓯ ꓡ ꓐꓷ꓿ ꓢꓲ ꓚꓳ ꓙꓳ ꓧꓳꓽ ꓧꓳꓽ ꓙꓳ ꓕꓲ ꓝꓸ ꓕꓲ ꓝꓸ ꓒꓴ ꓡꓰ ꓓꓯ ꓡ ꓐꓷ ꓐꓯ ꓠꓴ ꓔꓲ ꓗꓪ ꓢꓷ ꓟꓶ ꓡ ꓝꓮꓲ 30 ꓘꓳꓼ ꓗꓷ ꓡꓰ ꓓꓻ ꓫꓵꓽ ꓟ ꓡꓳꓸ ꓐꓯ ꓕꓯ ꓡꓴ ꓒꓴ ꓡꓳꓸ ꓢꓶ ꓙꓳ-ꓐꓲ-ꓡꓲ꓿ ꓮ ꓟꓯꓸ꓿ ꓮ ꓕꓯ ꓡꓴ ꓒꓴ ꓡꓳꓸ ꓢꓶ ꓟ ꓠꓯ ꓒꓯꓹ ꓐꓯ ꓟ ꓠꓯ ꓑꓡꓯꓹ ꓐꓯ ꓠꓴ ꓕꓱ ꓡꓳ ꓟꓲ ꓥꓪ ꓙꓳ ꓥ ꓡꓴ ꓒꓴ ꓡꓳꓸ ꓢꓶ ꓑꓡꓯꓹ ꓟ ꓠꓯ ꓐꓯ ꓡꓳ ꓟꓲ ꓥꓪ ꓙꓳ ꓠꓯ ꓒꓯꓹ ꓐꓯ ꓡꓴ ꓒꓴ ꓡꓳꓸ ꓢꓶ ꓙꓳ-ꓐꓲ-ꓡꓲ ꓐꓯ꓿ ꓮ ꓕꓽ ꓟꓲ ꓟꓲ ꓠꓯ ꓣꓳ ꓕꓲ ꓠꓬꓲ ꓝꓴ ꓟ ꓠꓬ ꓡꓴ ꓒꓴ ꓡꓳꓸ ꓢꓶ ꓟꓶ ꓡꓰ ꓫꓵꓽ ꓕꓲ ꓝꓴ ꓥ ꓠꓬꓲ ꓝꓴ ꓗꓷ ꓐꓷ꓿ ꓡꓴ ꓒꓴ ꓡꓳꓸ ꓢꓶ ꓧꓳꓽ ꓡꓰ ꓟꓽ ꓥ ꓪ ꓢꓲꓽ ꓡꓰ ꓟꓽ ꓥ ꓪ ꓡꓴ ꓒꓴ ꓡꓳꓸ ꓢꓶ ꓟꓶ ꓡꓰ ꓟ ꓙꓳ-ꓐꓲ-ꓡꓲ ꓮ-ꓠꓲ-ꓪꓷ-ꓢꓷ ꓬꓲ ꓪꓽ ꓟꓽ ꓥ ꓦꓲ ꓘꓴꓽ ꓗꓪ ꓔꓲ ꓗꓷ ꓟ ꓗꓪ ꓕꓲ ꓠꓬꓲ ꓗꓪ ꓐꓰ ꓠꓬꓲꓸ ꓠꓬꓲ ꓗꓪ ꓛꓲ ꓠꓬ 30 ꓘꓳꓼ ꓗꓷ ꓡꓰ ꓕꓽ ꓠꓬ 30 ꓘꓳꓼ ꓗꓪ ꓛꓲ ꓕꓱ ꓟ ꓒ ꓟ ꓪꓽ ꓠꓬꓲ ꓞꓳ ꓟꓽ ꓥ ꓠꓬ ꓕꓱ ꓡꓰ ꓗꓹ ꓗꓹ ꓛꓲ ꓛꓲ ꓢꓲ ꓒ ꓠꓯꓸꓼ ꓗꓪ ꓬꓲ ꓔꓯ ꓣꓱꓽ ꓙ ꓟ ꓕꓲ ꓡꓰ ꓦꓲ ꓘꓴꓽ ꓗꓪ ꓔꓬ ꓟ ꓥ ꓟꓲ 30 ꓘꓳꓼ ꓟꓽ ꓥ ꓡꓴ ꓒꓴ ꓡꓳꓸ ꓢꓶ ꓙꓳ-ꓐꓲ-ꓡꓲ ꓡꓴ ꓒꓴ ꓡꓳꓸ ꓢꓶ ꓟꓶ ꓡꓰ ꓗꓪ ꓛꓲ ꓕꓱ ꓡꓰ ꓢꓯꓸ ꓔꓬ ꓟꓶˍ ꓟ ꓠꓬ ꓪꓴ-ꓢ ꓣꓱꓽ ꓛꓰ ꓥꓳ꓿ ꓮꓸ ꓫꓵ ꓑꓶꓸ ꓓꓴ ꓥ ꓐꓯ ꓕꓽ ꓥꓪ ꓧꓪꓽ ꓒꓴ ꓟꓵꓽ ꓗꓪ ꓛꓲ ꓕꓽ ꓠꓯ ꓠꓴ ꓪꓽ ꓡꓯꓼ ꓒꓯꓹ ꓝꓸ ꓗꓷ ꓪ ꓠꓬ ꓘꓳ ꓐꓯ ꓕꓽ 5 ꓘꓳꓼ ꓡꓳ ꓢꓴ ꓡꓰ ꓠꓬꓹ ꓐꓴ 4 ꓘꓳꓼ ꓦ ꓒꓴ ꓦ 10 ꓘꓳꓼ ꓫꓵ ꓠꓬꓹ ꓐꓴ ꓪ ꓔ 40 ꓘꓳꓼ 34 ꓘꓳꓼ 50 ꓘꓳꓼ ꓡꓳ ꓐꓯ ꓕꓽ ꓕꓱ ꓡꓰ ꓮ ꓣꓳ ꓫꓬ ꓐꓴ ꓮ ꓠꓯ ꓐꓯ ꓠꓲ ꓟ ꓥ ꓪ ꓔ ꓮ ꓕꓽ ꓬꓲ ꓢꓲ ꓒꓽ ꓟ ꓠꓯ ꓮ ꓟꓯ ꓐꓯ ꓬꓲ ꓢꓲ ꓒꓽ ꓟ ꓠꓯ ꓢ-ꓩ-ꓣꓲ ꓢꓲ ꓐꓯ ꓢ-ꓩ-ꓣꓲ ꓢꓲ ꓗꓷ ꓪ꓿ ꓬꓲ ꓢꓲ ꓒꓽ ꓠꓯ ꓮ ꓟꓯ ꓐꓯ ꓬꓲ ꓢꓲ ꓟ ꓡꓯ ꓔ ꓐꓯ ꓔꓯ ꓮ ꓡꓲ ꓐꓯ ꓫꓸ ꓙꓵˍ ꓟ ꓢꓲ ꓐꓯ ꓫꓵ ꓠꓯ ꓫꓸ ꓙꓵ ꓟꓲ ꓙꓲ ꓘꓶ ꓙꓲˍ ꓟ ꓕꓲ ꓫꓵꓽ ꓥ ꓢꓲ ꓐꓯ ꓫꓵ ꓥ꓿ ꓕꓲ ꓒꓳꓹ ꓐꓯ ꓖꓶ ꓟꓽ ꓥ ꓟ ꓐꓯ ꓟꓴ ꓙꓲˍ ꓢꓲ ꓟꓽ ꓥ꓿ ꓫꓸ ꓙꓵ ꓫꓸ ꓙꓵ ꓫꓵ ꓖꓶ ꓕꓲ ꓟꓬ ꓔꓳ ꓙꓳ ꓮ ꓫꓵ ꓑꓶꓸ ꓓꓴ ꓢꓲ ꓗꓪ ꓙꓳ ꓠꓲ ꓛꓴꓽ ꓧꓪ ꓓꓴ ꓟ ꓧꓳꓽ ꓗꓪ ꓛꓴꓽ ꓔꓶ ꓧꓪ ꓓꓴ ꓟ ꓞꓹ ꓠꓲ ꓟꓽ ꓓ꓿ ꓮ ꓪꓴꓽ ꓙꓳ ꓟꓶ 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 ꓟ ꓛꓴꓽ ꓡꓳ ꓔ ꓞꓹ ꓡꓳ ꓔ ꓢꓲ ꓠꓲ ꓗꓪ ꓬꓲꓻ ꓙꓰ ꓘꓴ ꓙꓳ ꓠꓴ ꓪꓽ ꓛꓲ ꓛꓲ ꓤ ꓗꓪ ꓛꓲ ꓢꓲ ꓐꓴ ꓮ ꓓꓽ ꓗꓪ ꓡꓳ ꓒꓴ ꓡꓳ ꓢꓶ ꓬꓲ ꓟꓲ ꓗꓪ ꓥꓪ ꓗꓪ ꓛꓲ ꓔ ꓠꓬ ꓟꓽ ꓥ꓿ ꓪꓴ-ꓢ ꓣꓱꓽ ꓛꓰ ꓑꓶꓸ ꓓꓴ ꓥ ꓐꓷ꓿ ꓪꓴꓸ ꓗꓪ ꓙꓳ ꓕꓲ ꓚ ꓙꓳ ꓢꓲ ꓥ ꓟꓽ ꓓ ꓢꓲ ꓟ ꓣꓳ ꓙꓳ ꓡꓳ ꓒꓴ ꓡꓳ ꓢꓶ ꓗꓪ ꓛꓲ ꓗꓳ ꓖꓬ ꓕꓲ ꓚ ꓕꓲ ꓚ ꓠꓬ ꓮ ꓡꓲ ꓫꓵ ꓥ ꓡꓲ ꓞꓲ ꓗꓪ ꓚ ꓔ ꓠꓯ ꓑꓳꓽ ꓙꓳ ꓐꓲ ꓡꓰ ꓐꓯ ꓐꓷ ꓣꓳ ꓐꓲ ꓮ ꓟ ꓥ ꓡꓲ ꓞꓲ ꓗꓪ ꓛꓲ ꓪ ꓠꓬꓲ ꓟ ꓑꓳꓽ ꓣꓳ ꓟꓶ ꓞꓳ ꓟꓲ ꓠꓬꓲ ꓟ ꓔꓯ ꓗꓪ ꓟ ꓥ ꓗꓪ ꓙꓳ ꓕꓲ ꓚ ꓕꓲ ꓚ ꓖꓳ ꓖꓰ ꓕꓽ ꓠꓬ ꓥꓪ ꓞꓲ ꓗꓪ ꓠꓯ ꓫꓵꓻ ꓙꓳ ꓐꓲ ꓡꓰ ꓗꓷ ꓬꓰ ꓐꓷ ꓕꓯ ꓪ ꓔ ꓪ ꓟ ꓠꓯ ꓮ-ꓠꓲ-ꓪꓷ-ꓢꓷ-ꓣꓲ ꓟ ꓫꓵꓻ ꓪ ꓙꓳ ꓗꓪ ꓛꓳ ꓞꓲ ꓗꓪ ꓚ ꓕꓽ ꓠꓬ ꓫꓵꓽ ꓥ ꓐꓯ ꓕꓽ ꓠꓯ ꓒꓴ ꓡꓳ ꓓꓻ ꓙꓳ ꓐꓲ ꓡꓰ ꓓꓯ-ꓟꓳ ꓟ ꓪꓴ ꓔꓯ ꓪ ꓔ ꓓꓯ-ꓟꓳ ꓪ ꓙꓳ ꓗꓪ ꓙꓳ ꓮ ꓫꓵꓽ ꓟ ꓢꓷ ꓪ ꓥ ꓡꓰ ꓟ ꓥ ꓪ ꓔ ꓓꓯ-ꓟꓳ ꓥ ꓡꓰ ꓟ ꓢꓷ ꓪ ꓮ ꓫꓵꓽ ꓟ ꓐꓯ ꓚ ꓦ ꓖꓴ ꓔꓯ ꓗꓪ ꓪ ꓔ ꓓꓯ-ꓟꓳ ꓪ ꓙꓳ ꓠꓯ ꓮ ꓫꓵꓽ ꓡꓰ ꓟ ꓒꓴ ꓥ ꓐꓯ ꓠꓯ ꓢꓰꓽ ꓟꓯ ꓠꓴ ꓟ ꓥ ꓟ ꓘꓶ ꓒꓴ ꓡꓳ ꓓꓯ-ꓟꓳ ꓪ ꓙꓳ ꓓꓯ ꓙꓳ ꓐꓲ ꓡꓰ ꓮ-ꓠꓲ-ꓪꓷ-ꓢꓷ-ꓣꓲ ꓚ ꓗꓪ ꓙꓳ ꓠꓯ ꓮ ꓡꓲ ꓫꓵꓽ ꓥ ꓢꓷ ꓐꓯ ꓠꓴ ꓣꓳ ꓙꓳ ꓠꓯ ꓓꓴꓽ ꓙ ꓮ ꓓꓴ ꓙꓳ ꓠꓬ ꓥ꓿ ꓮ ꓡꓲ ꓠꓲ ꓐꓯ ꓠꓲ ꓫꓬ ꓪ ꓗꓪ ꓕꓽ ꓠꓬ ꓟꓳꓽ ꓗꓪ ꓢꓲ ꓠꓲ ꓟꓽ ꓥ ꓓꓯ-ꓟꓳ ꓢꓲ ꓒꓴ ꓢꓲ ꓙꓳ ꓐꓲ ꓡꓰ ꓟ ꓡꓯꓼ ꓫꓴ ꓪ ꓟꓶ ꓐꓷ ꓥꓪ ꓡꓰ ꓜꓴ ꓙ ꓠꓬ꓿ ꓖꓳ ꓠꓬꓲ ꓠꓬꓲ ꓕꓲ ꓗꓪ ꓕꓲ ꓑ ꓟ ꓒ ꓐꓴ ꓟ ꓟ ꓐꓴ ꓟꓲ ꓙꓰ ꓢꓲ ꓗꓪ ꓟꓽ ꓥ ꓬꓳ ꓟꓯꓸ ꓡꓯꓸ ꓒ ꓟꓯꓸ ꓡꓯꓸ ꓟ ꓐꓴ ꓟꓲ ꓙꓰ ꓢꓲ ꓗꓪ ꓓꓳ ꓗ ꓡꓯ꓿ ꓟꓯꓸ ꓡꓯꓸ ꓒ ꓟꓯꓸ ꓡꓯꓸ ꓟ ꓐꓴ ꓟꓲ ꓙꓰ ꓢꓲ ꓗꓪ ꓦꓰꓼ ꓗ ꓡꓯ ꓓꓳ ꓡꓯ ꓢꓲ ꓟꓸ ꓟꓲ ꓗꓪ ꓕꓲ ꓠꓬꓲ ꓘꓶꓽ ꓶꓻ ꓖꓶ ꓢꓯꓼ ꓠꓲ ꓮ ꓡꓲ ꓐꓯ ꓖꓶ ꓟꓯꓸ ꓡꓯꓸ ꓟ ꓪꓴꓸ ꓡꓰ ꓟꓽ ꓡ ꓡꓰ ꓟꓯꓸ ꓡꓯꓸ ꓟ ꓪꓴꓸ ꓡꓰ ꓔꓯ ꓟꓯꓸ ꓡꓯꓸ ꓟ ꓠꓬꓲ ꓫꓵꓸ ꓟ ꓡꓯꓼ ꓟꓲ ꓛꓲ ꓦꓰꓼ ꓢꓲ ꓪꓽ ꓦꓰꓼ ꓢꓲ ꓔꓯ ꓪꓽ ꓦꓰꓼ ꓢꓲ ꓔꓯ ꓪꓽ ꓮ ꓕꓽ ꓮ ꓕꓽ ꓟꓯꓸ ꓙꓬ ꓪꓰ ꓕꓽ ꓟꓳꓻ ꓠꓽ ꓮ ꓟꓶ ꓮꓽ ꓙꓵ ꓢꓴ ꓡꓳꓸ ꓠꓬꓲ ꓕꓱ ꓟ ꓕꓲ ꓑꓹ ꓗꓪ ꓠꓬ ꓟꓯꓸ ꓡꓯꓸ ꓒ ꓟꓯꓸ ꓡꓯꓸ ꓟ ꓬꓲ ꓫꓵꓼ ꓧꓪꓽ ꓒꓴ ꓪꓽ brand new couple ꓐꓯ ꓓꓴ ꓟ ꓕꓱ ꓟ ꓡꓰ ꓛꓳꓽ ꓔ꓿ ꓮ ꓕꓽ ꓢꓲ ꓒꓽ ꓠꓯꓸꓼ ꓗꓪ ꓡꓯꓸ ꓔꓬ ꓟ ꓠꓬꓲꓽ ꓝꓴ ꓥꓳ ꓟꓽ ꓥ꓿ ꓪꓴ-ꓢ ꓣꓱꓽ ꓛꓰ ꓔꓯ ꓫꓸ ꓟꓳ꓿ ꓬꓲ ꓪꓽ ꓠꓬ ꓮꓽ ꓔꓳ ꓦ ꓟꓽ ꓥ꓿ ꓮꓽ ꓢꓳ ꓐꓯ ꓟ ꓡꓰ ꓐꓰ ꓮꓸ ꓫꓵ ꓟꓶ ꓔ ꓐꓯ ꓕꓽ ꓠꓯ ꓡꓳ ꓒꓴ ꓡꓳ ꓢꓶꓽ ꓟꓶ ꓔ ꓟ ꓠꓬꓲꓽ ꓝꓴ ꓥ꓿ ꓡꓳ ꓒꓴ ꓡꓳ ꓢꓶꓽ ꓮꓽ ꓘꓶꓸ ꓒꓴˍ ꓟ ꓡꓳ ꓒꓴ ꓡꓳ ꓢꓶꓽ ꓟꓶ ꓔ ꓟ ꓠꓬꓲꓽ ꓝꓴ ꓥ꓿ ꓮꓸ ꓫꓵ ꓐꓴ ꓓꓵ ꓕꓲ ꓚ ꓕꓲ ꓚ ꓕꓲ ꓚ ꓕꓲ ꓚ ꓜꓲꓻ ꓦꓬꓼ ꓠꓬꓲ ꓗꓪ ꓪꓽ ꓜꓴꓽ ꓓꓯꓸ ꓟ ꓡꓰ ꓐꓰ ꓡꓯꓼ ꓒꓯꓹ ꓜꓲ ꓡꓯꓽ ꓘꓳ ꓓꓯ ꓡꓯꓽ ꓘꓳ ꓓꓯ ꓡꓯꓽ ꓘꓳ ꓕꓯ ꓠꓬ ꓡꓳ ꓒꓴ ꓡꓳ ꓢꓶꓽ ꓛ ꓟ ꓔꓯ ꓡꓳ ꓒꓴ ꓡꓳ ꓢꓶꓽ ꓬꓲ ꓛ ꓟ ꓔꓯ ꓧꓪ ꓟꓶ ꓢꓴ ꓠꓬꓲꓽ ꓝꓴ ꓥ ꓟ ꓑꓶꓸ ꓓꓴ ꓠꓬꓲ ꓕꓱ ꓕꓲ ꓑꓹ ꓟꓸ ꓟꓲꓽ ꓗꓪ ꓕꓲ ꓠꓬꓲꓽ ꓘꓶꓽ ꓵ ꓖꓶ ꓠꓲꓹ ꓫꓸ꓿ 1 ꓘꓳ ꓡꓱ ꓕꓴ ꯊꓳ ꓶ 13 ꓕꓱ 4 ꓝꓲ꓾ 1 ꓘꓳ ꓡꓱ ꓕꓴ ꓕꓳ ꓶ 13 ꓕꓱ 4 ꓝꓲ꓿ ꓠꓵꓻ ꓠꓲꓹ ꓠꓬ ꓠꓲꓹ ꓟ ꓫꓵˍ ꓡꓳ꓿ ꓠꓵꓻ ꓠꓲꓹ ꓠꓬ ꓠꓲꓹ ꓟ ꓙꓵꓽˍ ꓡꓳ꓿ ꓠꓵꓻ ꓠꓲꓹ ꓠꓬ ꓟꓽ ꓟꓲ ꓦꓯꓸ꓾ ꓟꓽ ꓘꓶꓽ ꓘꓹ꓾ ꓟꓲ ꓓꓳꓽ ꓟꓽ ꓧꓪ꓾ ꓡꓳꓸ ꓟꓽ ꓐꓬ ꓟ ꓟꓽ ꓬꓰ꓾ ꓚꓲꓸ ꓛꓬ ꓙꓲ ꓖꓴ ꓟꓽ ꓧꓪ꓾ ꓟꓽ ꓠꓲꓹ ꓜꓲ꓾ ꓠꓲꓹ ꓟ ꓟꓽ ꓗꓶ꓾ ꓦꓶˍ ꓟ ꓔꓯ ꓟꓽ ꓗꓹ ꓛꓲ꓾ ꓔꓱꓹˍ ꓟ ꓔꓯˍ ꓡꓰꓽ ꓗꓹ ꓛꓲˍ ꓡꓳ꓿ ꓮ ꓕꓯꓽˍ ꓟꓲ ꓠꓲꓹ ꓟ ꓫꓵˍ ꓡꓳ꓿ ꓮ ꓡꓲ ꓗꓷ ꓡꓰˍ ꓟꓲ ꓙꓵꓽˍ ꓡꓳ꓿ ꓮ ꓕꓯꓽˍ ꓟꓲ ꓥꓴ ꓡꓳꓸˍ ꓡꓳ꓿ ꓮꓸ ꓫꓵ ꓗꓪˍ ꓟꓲ ꓜꓲꓽˍ ꓡꓳ꓿ ꓠꓵꓻ ꓠꓲꓹ ꓠꓬ ꓮ ꓕꓯꓽˍ ꓟꓲ ꓟꓽ ꓡꓳꓹ ꓬꓰ꓿ ꓮ ꓟꓯ꓿ ꓕꓱ ꓗꓪ ꓟꓸ ꓟꓲ ꓗꓪ ꓐꓳ ꓔ ꓟ ꓕꓱ ꓑꓹ ꓕꓱ ꓗꓪ ꓣꓳ ꓵ ꓗꓷ ꓟ ꓐꓰ ꓢꓯꓸ ꓔꓬ ꓟ ꓙ ꓫꓱꓽˍ ꓟ ꓟꓽ ꓙꓳ ꓐꓷˍ ꓠꓬ 30 ꓘꓳꓼ ꓗꓪ ꓛꓲ ꓗꓳꓸ ꓠꓹ ꓟ ꓐꓱ ꓶ ꓠꓯ ꓟꓽ ꓢ꓿ 30 ꓘꓳꓼ ꓟꓽ ꓥ ꓦꓲ ꓘꓴꓽ ꓗꓪ ꓕꓲ ꓗꓪ ꓟ ꓗꓪ ꓐꓰ 30 ꓘꓳꓼ ꓗꓪ ꓛꓲ ꓠꓬꓲꓸ ꓠꓬꓲ ꓕꓱ ꓕꓲ ꓠꓬꓲ ꓗꓪ ꓛꓲ ꓧꓪꓸ ꓧꓪ ꓓꓻ ꓓꓻ ꓐꓰ ꓕꓲ ꓣꓳ ꓛꓳꓽ ꓕꓲ ꓠꓲꓹ ꓠꓵ ꓡꓯꓽ ꓘꓳ ꓢꓲ ꓠꓬꓲ ꓟꓽ ꓥ ꓕꓲ ꓑꓹ ꓬꓲ ꓪꓽ ꓛꓱꓽ ꓔꓯ ꓡꓳꓸ ꓠꓬꓲ ꓐꓽ ꓠꓲꓽ ꓠꓬ ꓟꓽ ꓔ ꓡꓰ ꓔ꓿ ꓠꓲꓹ ꓟ ꓦꓶ ꓛꓱꓽ ꓶˍ꓾ ꓠꓲꓹ ꓟ ꓫꓸ ꓛꓱꓽ ꓶˍ꓾ ꓠꓲꓹ ꓗꓪ ꓟꓽ ꓫꓵꓸ ꓛꓱꓽ ꓟꓽ ꓶˍ ꓡꓰ ꓐꓽ ꓠꓲꓽ ꓠꓬ ꓔꓯ ꓡꓰ ꓮꓳ ꓡꓰ ꓔ ꓥꓳ꓿ ꓮꓳ ꓡꓰ ꓠꓲ ꓬꓲ ꓪꓽ ꓛꓱꓽ ꓔꓯ ꓡꓳꓸ ꓥ ꓐꓽ ꓡꓰ ꓡꓰ ꓐꓽ ꓧꓶꓽ ꓧꓶꓽ ꓤ ꓕꓱ ꓡꓱ ꓫꓵꓽ ꓦꓬꓼ ꓠꓬꓲ ꓗꓳꓸ ꓪ ꓗꓪ ꓛꓲ ꓢꓯꓸ ꓔꓬ ꓐ ꓡ ꓟ ꓠꓬ ꓪꓴ-ꓢ ꓗꓪ ꓐꓰ ꓖꓶˍ ꓟ ꓠꓵꓻ ꓠꓲꓹ ꓑꓶꓸ ꓓꓴ ꓥ ꓡꓳ ꓐꓯˍ꓿ ꓮ ꓟꓯ꓿ ꓪꓴ-ꓢ ꓗꓪ ꓐꓰ ꓖꓶ ꓔ ꓟ ꓠꓵꓻ ꓠꓲꓹ ꓮꓽ ꓢꓳꓸ ꓥ ꓟꓲ ꓚ ꓗꓷ ꓟꓸ ꓟꓲ ꓥ ꓟꓲ ꓪꓴ-ꓢ ꓗꓪ ꓐꓰ ꓖꓶ ꓔ ꓟ ꓠꓵꓻ ꓠꓲꓹ ꓕꓲ ꓟ ꓬꓲ ꓪꓽ ꓠꓯꓸꓼ ꓗꓪ ꓗꓷ ꓔ ꓟ ꓑꓶꓸ ꓓꓴ ꓠꓬ ꓬꓲ ꓪꓽ ꓜꓶꓻ ꓦꓬꓼ ꓠꓬꓲ ꓠꓬ ꓮꓸ ꓫꓵ ꓒꓬꓱꓼ ꓡ꓾ ꓡꓳꓸ ꓒꓴ ꓡꓳꓸ ꓢꓶꓽ ꓒꓬꓱꓼ ꓡꓳ꓿ ꓟꓽ ꓥ꓿ ꓡꓳꓸ ꓒꓴ ꓡꓳꓸ ꓢꓶꓽ ꓒꓬꓱꓼ ꓡꓳ ꓫꓵꓽ ꓦꓬꓼ ꓠꓬꓲ ꓗꓷ ꓡꓰˍ ꓡꓳ꓿ ꓖꓳ ꓡꓱ ꓠꓬꓲ ꓪꓴ-ꓢ ꓔꓯ ꓥ ꓟꓬꓽ ꓘꓶꓸ ꓫꓸ ꓟꓳ꓾ ꓟꓸ ꓒ ꓐꓴ ꓔꓯ ꓟꓬꓽ ꓘꓶꓸ ꓫꓸ ꓟꓳ꓾ ꓬꓲ ꓪꓽ ꓢꓯꓸ ꓔꓬ ꓟ ꓜꓶꓻ ꓦꓬꓼ ꓠꓬꓲ ꓗꓪ ꓐꓰ ꓥ ꓟꓲ ꓣꓳ ꓔꓯ ꓢꓳ ꓓꓴ ꓗꓹ ꓛꓲ ꓓꓴ ꓢꓯꓼ ꓪꓽ ꓣꓳ ꓓꓴ ꓥ ꓟꓲ ꓮꓽ ꓘꓶꓸ ꓙꓳˍ ꓡꓳ꓿ ꓮꓽ ꓘꓶꓸ ꓪꓽ ꓗꓹ ꓛꓲˍ ꓟ ꓙꓲˍ ꓟ ꓣꓳ ꓟꓲꓽ ꓬꓰ ꓚꓳ ꓒꓯꓹ ꓣꓳ ꓟꓸ ꓒ ꓐꓴ ꓟꓸ ꓟ ꓐꓴ ꓥ ꓡꓳ꓿ ꓖꓳ ꓡꓱ ꓠꓬꓲ ꓣꓳ ꓮ ꓕꓯ ꓥ ꓟꓲ ꓬꓲ ꓪꓽ ꓐꓱ ꓶ ꓠꓬ ꓟꓽ ꓙꓬ ꓙꓬ ꓪꓽ ꓘꓴ ꓢꓲ ꓠꓲ ꓟꓶꓽ ꓗꓪ ꓕꓲ ꓚ ꓕꓲ ꓚ ꓡꓳꓸ ꓒꓴ ꓡꓳꓸ ꓢꓶꓽ ꓓꓯꓽ ꓢ ꓒꓴˍ ꓟ ꓟꓽ ꓥ꓾ ꓒꓴ ꓡꓳꓹ ꓬꓰˍ ꓟ ꓡꓯꓼ ꓫꓴ ꓟꓶ ꓗꓪ ꓛꓲ ꓪꓴ-ꓢ ꓗꓪ ꓐꓰ ꓖꓶ ꓔ ꓟ ꓡꓯꓼ ꓫꓴ ꓟꓶ ꓗꓪ ꓛꓲ ꓟꓽ ꓥ꓿ ꓫꓱꓽ ꓐ ꓠꓹ ꓟ ꓢꓯꓸ ꓔꓯ ꓐ ꓠꓹ ꓟ ꓐꓱ ꓶ ꓠꓬ ꓪꓽ ꓘꓴ ꓙ ꓓꓴ ꓥ ꓡꓳ꓿ ꓮ ꓟꓶ ꓕꓱ ꓕꓲ ꓑꓹ ꓗꓪ ꓐꓰ ꓗꓳꓸ ꓐꓳ ꓥ ꓟꓲ ꓝꓸ ꓠꓹ ꓟ ꓡꓰ ꓢꓲ ꓙꓰ ꓠꓹ ꓟ ꓠꓬ ꓕꓱ ꓗꓪ ꓣꓳ ꓟꓸ ꓒ ꓔꓯ ꓡꓯꓼ ꓙꓱ ꓢꓲ ꓥꓳ꓿ ꓪꓴ-ꓢ ꓣꓱꓽ ꓛꓰ ꓟꓶ ꓝꓲ ꓧꓪ ꓧꓪ꓿